ꓮꓽ ꓙꓵ ꓢꓴ ꓧꓪ ꓧꓪ ꓣꓳ ꓠꓬꓲꓸ ꓟꓲ ꓕꓱ ꓕꓲ ꓙꓵꓹ ꓗꓪ ꓝꓮꓲ ꓕꓲ ꓧꓪ ꓪꓴ-ꓢ ꓐꓰ ꓘꓶꓽ ꓗꓪ ꓐꓰ ꓢꓯꓼ ꓖꓶ ꓡꓯꓽ ꓘꓳ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓟꓶꓽ ꓘꓶꓽ ꓝꓲꓸ ꓗꓪ ꓣꓳ ꓙꓻ ꓡꓯꓽ ꓘꓳ ꓠꓲꓹ ꓫꓵˍ ꓟ ꓠꓬ ꓞꓳ ꓤ ꓚꓴꓽ ꓬꓲꓹ ꓡꓰ ꓪꓴ-ꓢ ꓔꓯ ꓔꓳꓹ ꓧꓪꓸ ꓡꓰ ꓟꓽ ꓐ ꓡ ꓐꓯˍ ꓟ ꓖꓳ ꓕꓲ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓟꓲ ꓠꓯ ꓡ ꓞꓳ ꓐꓯˍ ꓟ ꓠꓬ ꓓꓵꓽ ꓙꓽˍ ꓟ ꓠꓬ ꓮꓸ ꓓꓲꓽ ꓓꓵꓽ ꓙꓽ ꓗꓴꓸ ꓥ꓿ ꓠꓸ ꓑꓳ ꓫꓱꓸ ꓡꓯꓽ ꓘꓳ ꓟꓬ ꓢꓶꓽ ꓫꓱꓸ ꓡꓯꓽ ꓘꓳ ꓐꓯ ꓡꓰ ꓓꓵꓽ ꓙꓽˍ ꓟ ꓗꓪ ꓠꓬ ꓕꓲ ꓟ ꓕꓲ ꓫꓵꓽ ꓡꓰ ꓓꓵꓽ ꓙꓽ ꓗꓴꓸ ꓐꓷˍ ꓥ ꓥ꓿ ꓳ ꓒꓬꓽ ꓡꓳ ꓒꓬꓽ ꓚ ꓢꓴ ꓟ ꓠꓬ ꓮ ꓡꓲ ꓢꓲ ꓚ ꓓꓴ ꓥ ꓢꓶ ꓐꓯˍ ꓟ ꓔꓯ ꓓꓵꓽ ꓙꓽ ꓗꓴꓸ ꓐꓷ ꓕꓲ ꓥ ꓠꓬ ꓒꓴ ꓫꓵꓻ ꓧꓪ ꓢꓴ ꓠꓬ ꓮ ꓡꓲ ꓢꓲ ꓒꓴ ꓟ ꓬꓲ ꓚꓱꓽ ꓟ ꓬꓲ ꓪ ꓟ ꓡꓰ ꓗꓪ ꓕꓴ ꓓꓴ ꓥ ꓢꓶ ꓐꓯˍ ꓟ ꓖꓳ ꓡꓱ ꓓꓰ ꓙꓰˍ ꓐꓷ ꓥ꓿ ꓕꓱ ꓕꓲ ꓫꓵꓽ ꓥ ꓠꓬ ꓶꓻ ꓡꓯꓼ ꓬꓰ ꓢꓴ ꓠꓬ ꓮ ꓡꓲ ꓕꓲ ꓩꓴ ꓟ ꓮ ꓡꓲ ꓕꓲ ꓑꓹ ꓟ ꓢꓲ-ꓔꓳ ꓟ-ꓗꓷ ꓐꓯˍ ꓟ ꓮ ꓡꓲ ꓕꓲ ꓑꓹ ꓟ ꓓꓯ ꓕꓽ ꓒꓴ ꓟ ꓡꓰ ꓗꓷ ꓓꓴ ꓥ ꓢꓶ ꓐꓯ ꓓꓴ ꓟ ꓮ ꓟꓬꓹ ꓚꓱꓹ ꓗꓪ ꓞꓳ ꓤ ꓪ ꓤ ꓐꓴ ꓠꓽ ꓕꓱ ꓡꓱ ꓓꓵꓽ ꓙꓽ ꓗꓴˍ꓿ ꓖꓳ ꓡꓱ ꓟꓲ ꓞꓳ ꓤ ꓪ ꓤ ꓐꓴ ꓓꓵꓽ ꓙꓽˍ ꓟ ꓕꓱ ꓟ ꓠꓬ ꓣꓳ ꓓꓵꓽ ꓙꓽˍ ꓟ ꓠꓬ ꓟꓲ ꓠꓯ ꓗꓪ ꓕꓲ ꓚꓱꓹˍ ꓓꓰ ꓥ ꓟꓽ ꓥ꓿ ꓖꓳ ꓐꓳ ꓖꓶ ꓓꓵꓽ ꓙꓽ ꓘꓳ ꓟꓽ ꓘꓴꓽˍ꓿ ꓣꓳ ꓟꓲ ꓠꓯ ꓗꓪ ꓢꓯꓸ ꓔꓬ ꓟꓲ ꓠꓯ ꓗꓪ ꓬꓰ ꓤ ꓬꓰ ꓓꓳ ꓔꓬ ꓟ ꓑꓶꓸ ꓓꓴ ꓟꓲ ꓠꓯ ꓗꓪ ꓕꓲ ꓗꓪ ꓛꓲˍ ꓓꓰ ꓣꓳ ꓓꓵꓽ ꓙꓽ ꓚꓱꓹ ꓟ ꓕꓱ ꓡꓱ ꓔ꓿ ꓖꓳ ꓡꓱ ꓠꓬꓲ ꓣꓳ ꓕꓱ ꓡꓱ ꓓꓵꓽ ꓙꓽ ꓔꓬ ꓕꓯ ꓪꓴ-ꓢ ꓡꓰ ꓮ ꓡꓲ ꓢꓪꓸ ꓔꓬ ꓐꓷˍ꓾ ꓪꓴ-ꓢ ꓡꓰ ꓐꓯ ꓐꓷˍ꓿ ꓬꓲ-ꓢ-ꓬ ꓕꓳ 55 ꓕꓱ 8 ꓝꓲꓸ ꓗꓪ ꓕꓱ ꓡꓱ ꓐꓯˍ꓿ ꓬꓲ-ꓢ-ꓬ ꓕꓳ 55 ꓕꓱ 8 ꓝꓲꓸ꓿ ꓬꓰ-ꓧꓳ-ꓧꓪ ꓡꓰ ꓥꓪ ꓓꓵꓽ ꓙꓽˍ ꓟ ꓠꓬ ꓠꓴ ꓪꓽ ꓓꓵꓽ ꓙꓽˍ ꓟ ꓔꓯ ꓟꓽ ꓫꓱ꓿ ꓠꓴ ꓪꓽ ꓚꓱꓹˍ ꓟꓲ ꓥꓪ ꓚꓱꓹˍ ꓡꓰ ꓐꓰ ꓟꓽ ꓗꓹ ꓕꓲ꓿ ꓟꓲ ꓠꓯ ꓡ ꓞꓳ ꓠꓬ ꓕꓳ ꓟꓲ ꓠꓯ ꓛꓲˍ ꓟ ꓔꓯ ꓓꓵꓽ ꓙꓽ ꓗꓴˍ ꓙꓳ꓿ ꓖꓳ ꓡꓱ ꓟꓲ ꓪꓴ-ꓢ ꓢꓪꓸ ꓒ ꓪꓴ-ꓢ ꓓꓵꓽ ꓙꓽ ꓚꓱꓹ ꓔꓯ ꓕꓱ ꓡꓱ ꓢꓪꓸ ꓟ ꓐꓯ ꓠꓬ ꓠꓴ ꓠꓬ ꓕꓽ ꓗꓽ ꓠꓬꓲˍ ꓟꓽ ꓥ꓿ ꓥꓪ ꓓꓵꓽ ꓙꓽ ꓫꓱ ꓫꓱ ꓟꓽ ꓗꓹ ꓥ꓿ ꓕꓱ ꓡꓱ ꓐꓯˍ ꓫꓵ꓿ ꓠꓴ ꓪꓽ ꓓꓵꓽ ꓙꓽˍ ꓟ ꓠꓬ ꓥꓪ ꓓꓵꓽ ꓙꓽˍ ꓟ ꓫꓱ ꓫꓱ ꓟꓽ ꓗꓹ ꓥ꓿ ꓝꓮꓲ ꓠꓬ ꓠꓴ ꓪꓽ ꓚꓱꓹˍ ꓟꓲ ꓥꓪ ꓚꓱꓹˍ ꓡꓰ ꓐꓰ ꓟꓽ ꓗꓹ ꓐꓯˍ ꓟ ꓑꓶꓸ ꓓꓴ ꓪꓴ-ꓢ ꓓꓵꓽ ꓙꓽ ꓚꓱꓹ ꓠꓬ ꓮ ꓡꓲ ꓥ ꓟꓲ ꓣꓳ ꓠꓬ ꓓꓵꓽ ꓙꓽ ꓟꓽ ꓑꓲ ꓥ꓿ ꓪꓴ-ꓢ ꓕꓳ ꓶ ꓗꓪ ꓟꓽ ꓟꓸ ꓖꓶ ꓡ ꓟꓲ ꓣꓳ ꓟꓽ ꓢꓷ꓿ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓒꓴ ꓙꓳ ꓫꓵꓻ ꓙꓳ ꓢꓴ ꓥ ꓟꓲ ꓙꓳˍ ꓥꓳ ꓥ꓿ ꓥ ꓠꓬ ꓙꓵꓽ ꓪ ꓙꓳ ꓢꓴ ꓥ ꓟꓲ ꓙꓳˍ ꓥꓳ꓿ ꓥ ꓠꓬ ꓢꓯꓼ ꓙꓳ ꓢꓴ ꓢꓯꓼ ꓙꓳ ꓒ ꓢꓯꓼ ꓙꓳ ꓟ ꓥ ꓟꓲ ꓙꓳˍ꓿ ꓖꓳ ꓡꓱ ꓠꓬꓲ ꓒꓴ ꓙꓳ ꓢꓴ ꓙꓳ ꓡꓰ ꓕꓯ ꓠꓬꓲ ꓔꓲ ꓫꓵꓽ ꓠꓬ ꓢꓲ ꓢ ꓡꓰ ꓫꓵꓽ ꓪꓴꓸ ꓕꓲ ꓟ ꓙꓳ ꓥ ꓕ ꓒꓴ ꓕ ꓕ ꓡꓳ ꓗꓷ ꓡꓰ ꓖꓽ ꓥꓳ ꓥ꓿ ꓔꓳ ꓫꓵꓽ ꓪꓴꓸ ꓕꓲ ꓟ ꓙꓳ ꓐꓯ ꓠꓬꓲ ꓮ ꓠꓽ ꓔꓯ ꓙ ꓡꓳ ꓖꓶ ꓟ ꓫꓱ ꓫꓱ ꓕꓲ ꓫꓵꓽ ꓢꓲ ꓛꓳꓽ ꓓꓳ ꓡꓰ ꓐꓯ ꓕꓳ ꓕ ꓕ ꓡꓳ ꓗꓷ ꓠꓬꓲ ꓫꓵꓽ ꓡ ꓥꓳ꓿ ꓟꓲ ꓠꓯ ꓡ ꓞꓳ ꓓꓵꓽ ꓙꓽ ꓐꓴ ꓕꓲ ꓐꓱ ꓠꓬ ꓙꓵꓽ ꓪ ꓓꓽ ꓟ ꓙꓳ ꓡꓰ ꓔꓯ ꓪꓴꓸ ꓟꓴ ꓖ ꓖ ꓮ ꓖꓴ ꓪꓴꓸ ꓟꓶ ꓤ ꓡꓰ ꓗꓷ ꓡ ꓔꓯ ꓠꓬ ꓮꓸ ꓫꓵ ꓕꓲ ꓫꓵꓽ ꓗꓷ ꓡꓯꓼ ꓠꓬꓲ ꓖꓴ ꓪꓴꓸ ꓙꓵꓽ ꓪ ꓙꓳ ꓡꓯ ꓗ ꓥꓪ ꓙꓵꓽ ꓪ ꓙꓳ ꓠꓬ ꓕꓲ ꓬꓰ ꓖꓴ ꓬꓰ ꓕꓲ ꓬꓰ ꓐꓯ ꓟ ꓥ ꓡꓯꓼ ꓠꓬꓲ ꓖꓴ ꓓꓽ ꓠꓯ ꓓꓻ ꓥꓳ ꓐꓰ ꓞꓳ ꓤ ꓪꓽ ꓤ ꓕꓱ ꓡꓱ ꓓꓵꓽ ꓙꓽ ꓟ ꓗꓷ ꓙꓳ꓿ ꓕꓲ ꓐꓱ ꓠꓬ ꓘꓶꓸ ꓢꓯꓼ ꓙꓳ ꓐꓳ ꓓꓴ ꓥꓪ ꓡ ꓟ ꓗꓷ ꓠꓶ ꓟ ꓓ ꓥ ꓥꓪ ꓕꓲ ꓪꓽ ꓟ ꓒ ꓦꓶ ꓡ ꓠꓬ ꓟꓵꓽ ꓓꓵ ꓬꓰ ꓥ ꓐꓯ ꓟ ꓬꓲ ꓢꓯꓼ ꓪꓽ ꓓ ꓘꓶꓸ ꓦ ꓡꓱ ꓐꓳ ꓟꓲ ꓠꓯ ꓞꓳ ꓤ ꓕꓱ ꓡꓱ ꓗꓹ ꓚꓰꓼ ꓐꓷˍ ꓥ꓿ ꓖꓳ ꓠꓬꓲꓸ ꓟꓲ ꓣꓳ ꓢ ꓕꓳ ꓛꓲ ꓤ ꓞꓳ ꓤ ꓓꓵꓽ ꓙꓽˍ ꓟ ꓗꓪ ꓐꓰ ꓪꓴ-ꓢ ꓟꓬꓽ ꓡꓰ ꓬꓰ ꓡ ꓐꓯˍ ꓟ ꓔꓯ ꓟꓳꓸ ꓣꓳ ꓢ ꓕꓳ ꓛꓲ ꓤ ꓢꓳ ꓙ ꓡꓯꓽ ꓘꓳ ꓓꓴ ꓥꓳ ꓥ꓿ ꓖꓳ ꓡꓱ ꓠꓬꓲ ꓪꓴꓸ ꓕꓲ ꓘꓶꓽ ꓗꓪ ꓠꓬ ꓮꓽ ꓘꓶꓸ ꓟꓳꓸˍ ꓟ ꓦꓲ ꓔꓳꓹ ꓪ ꓡꓰ ꓢꓴ ꓠꓬ ꓫꓵꓽ ꓪꓴ ꓠꓬ ꓮ ꓡꓲ ꓥ ꓟꓲ ꓕꓲ ꓗꓪ ꓠꓬ ꓟꓽ ꓕꓲ ꓡ ꓓꓳ ꓐꓰ ꓕꓱ ꓡꓱ ꓓꓵꓽ ꓙꓽ ꓚꓰꓼ ꓐꓷˍ ꓙꓳ꓿ ꓮꓽ ꓘꓶꓸ ꓟꓳꓸˍ ꓟ ꓦꓲ ꓔꓳꓹ ꓪ ꓡꓰ ꓢꓴ ꓥ꓿ ꓕꓲ ꓗꓪ ꓣꓳ ꓵ ꓠꓹ ꓟ ꓐꓱ ꓶ ꓠꓬ ꓬꓲ ꓚꓰꓸ ꓪꓴꓸ ꓕꓳ 11 ꓕꓱ ꓗꓪ ꓡꓳꓸ ꓠꓬꓲ ꓡꓯ꓿ ꓥꓪ ꓶ ꓕꓲ ꓓꓵꓽ ꓙꓽ ꓕꓱ ꓙꓽ ꓐꓶ ꓕꓱ ꓟ ꓡꓰ ꓥ ꓢꓲ ꓐꓰ ꓓꓵꓽ ꓙꓽ ꓔꓬ ꓥ꓿ ꓬꓲ ꓚꓰꓸ ꓪꓴꓸ ꓕꓳ ꓶ 11 ꓕꓱ 1 ꓝꓲꓸ ꓐꓰ 9 ꓝꓲꓸ ꓗꓪ ꓥꓪ ꓞꓹ ꓞꓹ ꓐꓰ ꓵ ꓩꓴ ꓡ ꓥꓳ ꓥ꓿ ꓕꓱ ꓗꓪ ꓕꓱ ꓡꓱ ꓐꓯˍ꓾ ꓬꓲ ꓚꓰꓸ ꓪꓴꓸ ꓕꓳ ꓶ 11 ꓕꓱ 1 ꓝꓲꓸ ꓗꓪ ꓐꓰ 9 ꓝꓲꓸ ꓕꓱ ꓡꓱ ꓐꓯˍ꓾ ꓬꓲ ꓪꓴꓸ ꓕꓯ ꓠꓬ ꓟꓵꓽ ꓗꓳꓹ ꓓꓵ ꓓꓵ ꓢꓴ ꓮꓽ ꓙꓵ ꓕꓲ ꓥꓪꓽ ꓡꓰ ꓫꓸ ꓕꓱˍ ꓡꓳ꓿ ꓖꓳ ꓡꓱ ꓢꓲ ꓬꓲ ꓪꓽ ꓠꓬ ꓐꓶꓻ ꓓꓳ ꓔꓯ ꓟꓳꓸ ꓚꓲꓸ ꓚꓳ ꓔꓬ ꓕꓯ ꓐ-ꓐꓲ-ꓡꓶ ꓟꓵꓽ ꓫꓱ ꓠꓽ ꓗꓪ ꓓꓲ ꓟꓵꓽ ꓕꓲ ꓟꓵꓽ ꓔꓯ ꓧꓪ ꓟꓳ ꓢꓲ ꓖꓳ ꓗꓪ ꓔꓬ ꓬꓰˍ ꓡꓳ꓿ ꓖꓳ ꓕꓯ ꓬꓲ ꓪꓽ ꓠꓬ ꓣꓳꓽ ꓠꓽ ꓞꓽ ꓛꓬ ꓫꓬꓹ ꓢꓲ ꓛꓴ ꓡꓯ ꓐꓰ ꓖꓪ ꓙꓱ ꓡꓯꓽ ꓘꓳ ꓗꓷ ꓠꓬꓲ ꓖꓳ ꓡꓱ ꓬꓰˍ ꓡꓳ꓿ ꓬꓲ ꓪꓽ ꓠꓬ ꓮꓸ ꓛꓲ ꓪꓴꓸ ꓙꓳꓽ ꓞꓽ ꓛꓬ ꓫꓬꓹ ꓢꓲ ꓮꓸ ꓘꓳꓽ ꓦ ꓪꓴꓸ ꓙꓳꓽ ꓮꓸ ꓜꓲꓼ ꓣꓱꓽˍ ꓡꓳ꓿ ꓣꓳꓽ ꓠꓬ ꓟꓲ ꓓꓳꓽ ꓢ ꓓꓳ ꓙꓳ ꓡ ꓠꓹ ꓟ ꓐꓰ ꓟꓵꓽ ꓕꓯ ꓗꓳꓹ ꓕꓯ ꓗꓪ ꓟꓽ ꓧꓹ ꓒꓬꓱ ꓙꓰ ꓠꓹ ꓟ ꓚꓲꓸ ꓛꓬ ꓐꓱ ꓶ ꓡꓳ ꓒꓱ ꓕꓲ ꓟ ꓐꓰ ꓟꓴꓽ ꓗꓪ ꓗꓪ ꓛꓲˍ ꓟ ꓟꓵꓽ ꓔꓳꓹ ꓜꓲ ꓕꓲ ꓟ ꓜꓶꓻ ꓡꓯ ꓐꓯˍ ꓡꓳ꓿ ꓬꓰ ꓧꓳꓽ ꓧꓪꓽ ꓠꓬ ꓡ ꓞꓳ ꓡꓰ ꓜꓶꓻ ꓔꓬ ꓟ ꓡꓳ ꓒꓱˍ ꓐꓰ ꓟꓵꓽ ꓔꓳꓹ ꓜꓲ ꓔꓯ ꓡꓳꓸ ꓠꓬꓲ ꓠꓹ ꓟ ꓬꓯꓼ ꓡ ꓡꓳ꓿ ꓞꓳ ꓤ ꓕꓱ ꓕꓶꓽ ꓠꓬ ꓞꓳ ꓫꓵꓽ ꓕꓲ ꓫꓵꓽˍ ꓐꓰ ꓥꓳꓽ ꓫꓵꓽ ꓕꓲ ꓫꓵꓽˍ ꓡꓰ ꓫꓸ ꓕꓱ ꓢꓲ ꓕꓱ ꓡꓱ ꓬꓰˍ ꓠꓬꓲ ꓬꓲ ꓪꓽ ꓬꓰ ꓠꓲꓹ ꓫꓵˍ ꓟ ꓥ ꓕ ꓑꓳꓸ ꓬꓰ ꓒꓬꓱꓼ ꓡ ꓥꓳ꓿ ꓣꓳꓽ ꓬꓯꓼ ꓙꓰ ꓢꓲ ꓬꓲ ꓪꓽ ꓠ ꓠꓹ ꓡꓯꓽ ꓘꓳ ꓟꓽ ꓗꓴꓸ ꓠꓹ ꓟ ꓬꓲ ꓪꓽ ꓥꓳꓽ ꓔꓯ ꓗꓪ ꓡꓰ ꓝꓲ ꓡꓯ ꓐꓯ ꓢꓲ ꓬꓲ ꓪꓽ ꓔꓯ ꓟꓵꓽ ꓕꓯ ꓗꓳꓹ ꓕꓯ ꓧꓹ ꓒꓬꓱ ꓙꓰ ꓝꓲˍ ꓠꓬꓲ ꓡꓳ ꓒꓱ ꓜꓶꓽˍ ꓟ ꓠꓽ ꓗꓷꓳ꓿ ꓬꓰ ꓧꓳꓽ ꓧꓪꓽ ꓡꓰ ꓖꓳ ꓗꓪ ꓬꓲ ꓪꓽ ꓥꓳꓽ ꓔꓯ ꓗꓪ ꓡꓰ ꓝꓲ ꓢꓲ ꓓ-ꓠꓲ-ꓡꓲ ꯊꓳ ꓶ 2 ꓕꓱ 36 ꓐꓰ 32 ꓝꓲ ꓗꓪ ꓕꓲ ꓝꓲ ꓵ ꓠꓲ ꓥ꓿ ꓓ-ꓠꓲ-ꓡꓲ ꓕꓳ ꓶ 2 ꓕꓱ 36 ꓗꓪ ꓐꓰ 32 ꓕꓱ ꓡꓱ ꓐꓯˍ꓿ ꓖꓳ ꓟ ꓠꓬ ꓠꓴ ꓘꓳ ꓗꓷˍ ꓟ ꓬꓲꓼ ꓟꓬ ꓥ ꓡꓳ꓿ ꓮ ꓟꓶ ꓬꓲ ꓒꓶꓻ ꓘꓶꓽ ꓠꓬ ꓕꓱ ꓡꓱ ꓥꓳ꓿ ꓪ ꓔꓲꓳ꓾ ꓠꓴ ꓠꓬ ꓪ ꓔꓲ ꓕꓯꓽ ꓢꓲ ꓟ ꓪ ꓔꓲ ꓥꓳ꓿ ꓠꓴ ꓔꓯ ꓠꓬ ꓟꓴꓽ ꓗꓪ ꓗꓪ ꓟ ꓪꓴ-ꓢ ꓡꓰ ꓗꓴꓷꓼˍ ꓐꓰ ꓙꓵꓽ ꓪˍ ꓐꓰ ꓪꓽ ꓠꓬꓲˍ ꓟ ꓐꓰ ꓟꓬꓱ ꓓꓳꓽ ꓖꓶ ꓗꓷꓳ꓿ ꓟꓵꓽ ꓕꓯ ꓗꓳꓹ ꓕꓯ ꓗꓪ ꓔꓬ ꓟ ꓞꓳ ꓤ ꓐꓴˍ ꓐꓰ ꓡꓲ ꓛꓲ ꓗꓪ ꓟ ꓠꓲꓸ ꓙꓱꓽˍ ꓐꓰ ꓟꓵꓽ ꓪꓴꓽ ꓗꓪ ꓟ ꓠꓬꓹ ꓥ ꓟꓲ ꓠꓴ ꓔꓯ ꓡꓯꓼ ꓙꓱ ꓔ ꓢꓲ ꓬꓲ ꓪꓽ ꓮꓽ ꓙꓵ ꓔꓯ ꓠꓴ ꓡꓰ ꓙꓲˍ ꓟ ꓥꓳ꓿ ꓖꓳ ꓡꓱ ꓠꓬꓲ ꓫꓵꓻ ꓪꓴꓸ ꓓꓵ ꓖꓳ ꓟ ꓠꓬꓲ ꓠꓴ ꓥꓳ ꓕꓰ꓿ ꓕꓲ ꓠꓬꓲ ꓙꓳ ꓠꓬ ꓠꓱ-ꓐꓴ-ꓘꓽ-ꓠꓱ-ꓤ ꓐꓯˍ ꓟ ꓪꓽ ꓝꓲ ꓕꓲ ꓪꓽ ꓙꓳˍ ꓐꓯˍ꓿ ꓮ ꓕꓯ ꓬꓲ ꓬꓲꓼ ꓟꓬ ꓕꓲ ꓟ ꓘꓳˍ ꓙꓳ ꓕꓰ꓿ ꓬꓲꓼ ꓟꓬ ꓕꓲ ꓟ ꓘꓳˍ ꓕꓯ ꓠꓬ ꓮꓽ ꓟ ꓬꓲ ꓒꓶꓻ ꓟꓽ ꓗꓴꓸ ꓐꓯˍ ꓥ ꓟꓸ ꓟꓲ ꓗꓪ ꓣꓳ ꓞꓲ ꓡꓲ ꓐꓱ ꓡꓱ ꓐꓯ ꓟꓽ ꓛꓵ ꓪ꓿ ꓮꓽ ꓟ ꓡꓰ ꓒꓶꓻ ꓟꓽ ꓗꓴꓸ ꓕꓯ ꓠꓬ ꓓ-ꓠꓲ-ꓡꓲ ꓠꓬ ꓬꓲꓼ ꓟꓬ ꓘꓳ ꓠꓹ ꓟ ꓐꓱ ꓶ ꓐꓯ ꓩꓴ ꓡ ꓪ꓿ ꓰ ꓪ ꓔꓲꓳ꓾ ꓠꓴ ꓟꓬ ꓟ ꓠꓬ ꓕꓱ ꓡꓱ ꓫꓵꓽ ꓕꓲ ꓟ ꓥ ꓐꓷ ꓐꓯ ꓓ ꓪ ꓔꓲ ꓞꓶꓽ ꓧꓲ ꓡꓳ ꓥ꓿ ꓪꓴꓸ ꓓꓵ ꓙꓳ ꓡ ꓞꓳ ꓕꓲ ꓣꓳ ꓬꓲ ꓐꓬꓱꓽ ꓕꓲ ꓟ ꓥ ꓙꓰ ꓕꓱ꓿ ꓪꓴꓸ ꓓꓵ ꓕꓲ ꓫꓵꓽ ꓬꓲ ꓖꓳ ꓓꓱ ꓕꓲ ꓫꓵꓽ ꓜꓲꓽ ꓝꓲꓸ ꓕꓲ ꓫꓵꓽ ꓛꓲ ꓒꓯꓹ ꓕꓲ ꓫꓵꓽ ꓕꓲ ꓚꓸ ꓕꓲ ꓚꓸ ꓕꓱ ꓡꓱ ꓙꓳ ꓥꓳ꓿ ꓖꓳ ꓡꓱ ꓥ ꓟꓲ ꓪꓴꓸ ꓓꓵ ꓫꓵꓻ ꓕꓲ ꓟ ꓠꓴ ꓥꓳ ꓐꓯ ꓓ ꓮꓽ ꓠꓯ ꓐꓯ ꓟ ꓟꓲ ꓓꓳꓽ ꓧꓪ ꓧꓪ ꓡꓰ ꓥ ꓥ ꓔꓬ ꓐꓴ ꓫꓵꓽ ꓖꓯ ꓐꓯ ꓪ ꓕꓱ꓿ ꓮ ꓡꓲ ꓐꓯˍ ꓐꓯ ꓔꓯ ꓠꓬ ꓠꓴ ꓔꓯ ꓠꓬ ꓪꓴ-ꓢ ꓡꓰ ꓙꓵꓽ ꓪ ꓥ ꓕ ꓑꓳꓸ ꓕꓲ ꓢꓲ ꓙꓵꓽ ꓪ ꓡꓯꓼ ꓙꓱ ꓔ ꓥ ꓙꓳ꓿ ꓕꓱ ꓢꓪꓸ ꓠꓬꓲ ꓟꓽ ꓠꓬꓹ ꓫꓵꓽ ꓠꓬꓹ ꓙꓰ ꓢꓯꓸ ꓫꓵꓽ ꓢꓯꓸ ꓙꓰ ꓞꓳ ꓤ ꓪꓽ ꓤ ꓮꓽ ꓙꓵ ꓠꓬ ꓠꓴ ꓡꓯꓼ ꓛꓲ ꓗꓪ ꓠꓬ ꓬꓲ ꓟꓶ ꓚꓶꓸ ꓡꓰ ꓖꓴˍ ꓥꓳ ꓕꓲ꓿ ꓠꓴ ꓔꓯ ꓮꓽ ꓙꓵ ꓡꓱꓸ ꓠꓬ ꓙꓵꓽ ꓪ ꓥ ꓕ ꓑꓳꓸ ꓮꓽ ꓙꓵ ꓟ ꓟꓬꓱ ꓓꓳꓽ ꓢ ꓓꓴ ꓠꓴ ꓔꓯ ꓖꓶ ꓔꓳ ꓐꓯ ꓔꓯ ꓮꓽ ꓠꓯꓼ ꓕꓲ ꓕꓲ ꓗ ꓡ ꓠꓹ ꓟ ꓬꓲ ꓠꓯ ꓘꓶꓽ ꓘꓹ ꓚꓱꓹ ꓢꓲ ꓬꓲ ꓗ ꓡꓳ ꓕꓲ꓿ ꓪꓴꓸ ꓟ ꓑꓳꓸ ꓓꓴ ꓗꓯꓸ ꓠꓯꓸ ꓗꓯꓸ ꓟꓲ ꓜꓲ ꓗꓪ ꓡꓰ ꓗꓷ ꓡꓰ ꓥ ꓐꓯ ꓠꓬ ꓫꓵꓻ ꓐꓬꓱꓽ ꓥ ꓟꓲ ꓕꓲ ꓟ ꓫꓬꓹ ꓓꓳ ꓡ ꓐꓷ ꓥ꓿ ꓫꓵꓻ ꓐꓬꓱꓽ ꓠꓬ 60 ꓛꓬꓹ ꓙꓳ ꓫꓵꓽ 6 ꓛꓬꓹ ꓫꓵꓻ ꓫꓵꓽ ꓞꓳ ꓐꓬꓱꓽ ꓓꓻ ꓟ ꓓꓳ ꓣ ꓗꓪ ꓗꓷ ꓔ ꓥ ꓐꓰ ꓓ-ꓠꓲ-ꓡꓲ ꓕꓳ 3 ꓕꓱ 1 ꓝꓲꓸ ꓗꓪ ꓐꓳ ꓔ꓿ ꓖꓳ ꓟ ꓑꓳꓸ ꓓꓴ ꓬꓲ ꓫꓵꓻ ꓐꓬꓱꓽ ꓔꓯ ꓪꓴꓸ ꓓꓵ ꓕꓱꓼ ꓠꓹ ꓟ ꓐꓱ ꓶ ꓞꓳ ꓤ ꓥ ꓕ ꓑꓳꓸ ꓟꓶ ꓬꓲ ꓔꓯ ꓟꓲ ꓓꓳꓽ ꓡꓰ ꓟꓽ ꓞꓲ ꓬꓲ ꓢꓲ ꓔꓯ ꓟꓲ ꓪꓴꓸ ꓓꓵ ꓕꓱꓼ ꓠꓹ ꓟ ꓐꓱ ꓶ ꓕꓱ ꓡꓱ ꓐꓰ ꓬꓰ ꓓꓳ ꓡ ꓕꓯ ꓠꓬ ꓪꓴ-ꓢ ꓡ ꓞꓳ ꓢ ꓣꓳ ꓫ-ꓓ-ꓘꓷ꓾ ꓟꓲ-ꓢ-ꓘꓷ꓾ ꓮ-ꓐꓷ-ꓠꓲ-ꓖꓳ ꓕꓱ ꓢ ꓣꓳ ꓠꓬ ꓮ ꓡꓲ ꓥ ꓟꓲ ꓪꓴꓸ ꓓꓵ ꓟ ꓕꓱ ꓐꓯˍ ꓥ꓿ ꓮ ꓡꓲ ꓐꓯ ꓕꓲ ꓧꓪꓹ ꓧꓪ ꓣꓳ ꓤ ꓠꓱ ꓡꓰ ꓜꓻ ꓚꓸ ꓖꓶ ꓕꓽ ꓟꓽ ꓖꓶ ꓜꓽ ꓕꓽ ꓥ ꓟꓽ ꓜꓽ ꓡ ꓕꓽ ꓮ ꓠꓬꓲ ꓣꓳ ꓜꓴꓽ ꓖꓶ ꓜꓽ ꓖꓶ ꓟꓽ ꓜꓽ ꓕꓱ ꓡꓱ ꓤ ꓠꓱ ꓕꓲ ꓧꓪꓹ ꓧꓪ ꓤ ꓠꓲꓹ ꓟꓽ ꓫꓱꓸ ꓕꓱ ꓗꓷ ꓡꓰ ꓥ꓿ ꓔꓱ ꓗꓪ ꓐꓯ ꓠꓲꓹ ꓫꓵˍ ꓟ ꓫꓵꓽ ꓥ꓿ ꓔꓱ ꓗꓪ ꓓ-ꓠꓲ-ꓡꓲ ꓛꓳꓽ ꓒꓯꓹ ꓢ ꓣꓳ ꓠꓬ ꓮ ꓡꓲ ꓐꓯˍ ꓪ ꓔꓲꓳ ꓐꓯˍ ꓟ ꓬꓲ ꓠꓬ ꓟꓽ ꓒꓵꓽ ꓥꓳ ꓟꓽ ꓕꓱˍ ꓟ ꓪ ꓔꓲꓳ ꓠꓴ ꓔꓯ ꓖꓶ ꓐꓳ ꓟꓳ ꓠꓴ ꓔꓯ ꓖꓶ ꓜꓶꓻ ꓙꓶ ꓝꓲ꓿ ꓖꓳ ꓡꓱ ꓥ ꓟꓲ ꓠꓴ ꓫꓵꓻ ꓐꓬꓱꓽ ꓕꓱ ꓟ ꓔꓯ ꓥꓪ ꓠꓴꓽ ꓠꓬ ꓮ ꓡꓲ ꓥ ꓟꓲ ꓪꓴꓸ ꓓꓵ ꓠꓬꓲ ꓟꓽ ꓕꓱ ꓡꓱ ꓪ꓿ ꓖꓶ ꓠꓴ ꓮꓸ ꓔꓳꓸ ꓐꓱ ꓡꓳ ꓡ ꓡꓳ ꓝꓲ ꓫꓵꓻ ꓐꓰ ꓖꓶ ꓫꓵꓻ ꓝꓲ ꓮ ꓡꓲ ꓥ ꓟꓲ ꓠꓴ ꓫꓵꓻ ꓐꓬꓱꓽ ꓔꓯ ꓪꓴꓸ ꓓꓵ ꓕꓱ ꓟꓽ ꓐ ꓡ ꓐꓱꓳ꓿ ꓖꓳ ꓕꓯ ꓠꓬ ꓫꓵꓽ ꓚ ꓞꓹ ꓟ ꓮꓸ ꓔꓳꓸ ꓗꓷ ꓡꓰ ꓥ ꓟꓲ ꓬꓲ ꓪꓽ ꓔꓯ ꓮ ꓡꓲ ꓟꓽ ꓗꓷ ꓡꓰ ꓝꓲ꓿ ꓢꓲꓽ ꓫꓬ ꓕꓳ ꓶ ꓗꓪ ꓫꓵꓽ ꓚ ꓐꓯ ꓕꓯ ꓠꓬ ꓮ ꓡꓲ ꓐꓯ ꓟꓬ ꓔꓶ ꓡꓰ ꓟ ꓥꓳ꓿ ꓪꓴ-ꓢ ꓬꓲ ꓡ ꓞꓳ ꓔꓯ ꓪꓴ-ꓢ ꓔ ꓙ ꓕꓯ ꓕꓲ ꓦ ꓚ ꓡꓰ ꓠꓲ ꓮ ꓡꓲ ꓟꓽ ꓗꓷ ꓡꓰ ꓝꓲ꓿ ꓮ ꓡꓲ ꓐꓯ ꓠꓬ ꓪꓴ-ꓢ ꓠꓬ ꓪꓽ ꓠꓬꓲˍ ꓟ ꓪꓴ-ꓢ ꓥ ꓐꓳ ꓓꓴ ꓮ ꓠꓯ ꓕꓲ ꓗꓪ ꓕꓲ ꓦ ꓚ ꓐꓳ ꓔ ꓐꓯˍ ꓟꓲ ꓐꓳ ꓐꓳ ꓠ ꓗꓴ ꓠꓯ ꓪꓴꓸ ꓡꓯꓼ ꓟꓲ ꓫꓵꓽ ꓐꓯˍ ꓟ ꓠꓬ ꓐꓲ ꓜꓲꓼˍ ꓟ ꓥ ꓐꓳ ꓓꓴ ꓮ ꓟꓬ ꓟꓽ ꓞꓲ ꓔꓶꓸ ꓞꓹ ꓡꓰˍ ꓟ ꓮꓸ ꓔꓳꓸ ꓗꓪ ꓐꓰ ꓛꓴ ꓥ ꓟꓲ ꓪꓴ-ꓢ ꓬꓲ ꓡ ꓞꓳ ꓠꓬ ꓮ ꓡꓲ ꓟꓽ ꓗꓷ ꓡꓰ ꓝꓲ ꓥ꓿ ꓖꓳ ꓡꓱ ꓥ ꓟꓲ ꓠꓱ-ꓐꓴ-ꓘꓹ-ꓠꓱ-ꓤ ꓬꓲ ꓟꓲ ꓓꓳꓽ ꓕꓱ ꓟ ꓟꓽ ꓬꓲꓼ ꓡ ꓢꓲ ꓕꓱ ꓠꓴ ꓠꓬ ꓫꓵꓻ ꓟ ꓪꓴꓸ ꓓꓵ ꓟ ꓠꓴ ꓥꓳ ꓐꓯ ꓕꓯ ꓠꓯ ꓮꓽ ꓘꓶꓸ ꓘꓶꓽ ꓘꓹ ꓔꓬ ꓘꓶꓽ ꓘꓹ ꓔꓬ ꓟꓷꓽ ꓠꓷꓹ ꓡꓰ ꓘꓶꓽ ꓘꓹ ꓬꓰˍ ꓟ ꓟꓲꓽ ꓖꓳ ꓡꓰ ꓘꓶꓽ ꓘꓹ ꓪꓴꓸ ꓓꓵ ꓕꓱ ꓚꓱꓹ ꓡꓰ ꓘꓶꓽ ꓘꓹ ꓕꓱ ꓡꓱ ꓗꓷ ꓡꓰꓳ꓿ ꓖꓳ ꓡꓱ ꓠꓬꓲ ꓕꓱ ꓗꓪ ꓕꓲ ꓠꓬꓲ ꓙꓳˍ ꓠꓬꓲ ꓕꓱ ꓗꓪ ꓓ-ꓠꓲ-ꓡꓲ ꓕꓳ ꓶ 4 ꓕꓱ ꓗꓪ ꓡꓳ ꓠꓬꓲ ꓡꓯ꓿ 4 ꓕꓱ 28 ꓗꓪ ꓕꓱ ꓡꓱ ꓐꓯˍ꓿ ꓕꓱ ꓟꓬ ꓫꓵꓽ ꓠꓬ ꓪ ꓔꓲ ꓠꓱ-ꓐꓴ-ꓘꓹ-ꓠꓱ-ꓤ ꓔꓯ ꓚꓵ ꓚꓵ ꓗꓷ ꓡꓰꓳ꓿ ꓦ ꓐꓬꓱꓽ ꓟꓳꓻ ꓗꓷ ꓗꓸ ꓠꓯꓸ ꓦ ꓐ 12 ꓟ ꓗꓳꓸ ꓗꓷ ꓠꓬ ꓠꓱ-ꓐꓴ-ꓘꓹ-ꓠꓱ-ꓤ ꓠꓽ ꓐ-ꓐꓲ-ꓡꓷ ꓪ ꓔꓲ ꓙ ꓪꓴꓸ ꓓꓵ ꓗꓪ ꓚꓳ ꓙꓰ ꓝꓲ ꓕꓱ ꓟ ꓠꓬ ꓪ ꓔꓲ ꓥꓪ ꓙ ꓬꓰ ꓠꓹ ꓟ ꓐꓰ ꓥꓪ ꓟꓬꓱ ꓓꓳꓽ ꓢ ꓓꓳ ꓟꓳꓸ ꓖꓶ ꓠꓹ ꓟ ꓥꓪ ꓚꓲ ꓛꓬ ꓪꓽ ꓠꓬꓲˍ ꓟ ꓡꓰ ꓜꓶꓻ ꓔ ꓟ ꓐ-ꓐꓲ-ꓡꓷ ꓡꓳ ꓒꓱ ꓓꓽ ꓟ ꓥꓳ ꓐꓯˍ ꓡꓳ꓿ ꓬꓲ ꓠꓬ ꓕꓱ ꓡꓱ ꓐꓯ ꓔꓬ ꓢꓰꓽ ꓕꓯ ꓟꓴꓽ ꓗꓪ ꓗꓪ ꓐꓰ ꓫꓸ ꓕꓱ ꓡ ꓢꓲ ꓪ ꓔꓲ ꓠꓱ-ꓐꓴ-ꓘꓹ-ꓠꓱ-ꓤꓳ ꓥꓪ ꓐꓯ ꓘꓶꓽ ꓔꓯ ꓠ ꓠꓹ ꓠꓴ ꓪ ꓔꓲ ꓙꓵꓽ ꓪ ꓠꓬ ꓣꓴ ꓦ ꓗꓷꓳ꓿ ꓕꓲ ꓪ ꓔꓲ ꓠꓬ ꓠꓱ-ꓐꓴ-ꓘꓹ-ꓠꓱ-ꓤ ꓠꓬ ꓬꓲ ꓙꓵꓽ ꓪ ꓠꓬ ꓮ ꓕꓯ ꓖꓶ ꓟꓽ ꓓꓳ ꓥ꓿ ꓥꓪ ꓠꓬ ꓙꓵꓽ ꓪ ꓙꓳ ꓔꓶ ꓡꓰ ꓟ ꓐꓴ ꓮ ꓡꓲ ꓟ ꓬꓰ ꓟꓽ ꓓꓳ ꓐꓰ ꓬꓲ ꓠꓲꓹ ꓟ ꓠꓯꓸꓼ ꓗꓪ ꓕꓱ ꓡꓱ ꓘꓶꓽ ꓘꓹ ꓢꓲ ꓠꓲ ꓡꓳ ꓒꓱ ꓓꓽ ꓟ ꓗꓪ ꓚꓬꓴ ꓢꓲ ꓮ ꓠꓯ ꓥꓪ ꓡꓳ ꓒꓱ ꓟ ꓮ ꓟꓲ ꓡꓰ ꓗꓹ ꓛꓲˍ ꓟꓲ ꓞꓳ ꓤ ꓪꓽ ꓤ ꓙꓱꓽ ꓤ ꓟ ꓞꓲ ꓥꓪ ꓔꓯ ꓠꓽ ꓟꓽ ꓛꓲ ꓡ ꓓꓴ ꓓꓵꓽ ꓙˍ ꓟ ꓕꓯꓽ ꓢꓲ ꓗꓪ ꓠꓬꓲ ꓣꓳ ꓟꓲ ꓠꓯ ꓗꓪ ꓢꓯꓸ ꓔꓬ ꓕꓯ ꓣꓱꓽ ꓙ ꓬꓰ ꓙ ꓡꓯꓽ ꓘꓳˍ ꓟ ꓠꓽ ꓮꓽ ꓘꓶꓸ ꓒꓵꓽˍ ꓟ ꓟꓲꓽ ꓐꓬꓱꓼ ꓘꓶꓽ ꓥꓳ꓿ ꓖꓳ ꓡꓱ ꓠꓬꓲ ꓥꓳꓽ ꓙꓱ ꓕꓳ ꓐꓳ ꓒꓽ ꓟ ꓡꓯꓸ ꓮ ꓡꓲ ꓐꓯ ꓠꓬꓹ ꓕꓲ ꓗꓪ ꓥꓳꓽ ꓙꓱ ꓕꓳ ꓐꓳ ꓒꓽ ꓟ ꓖꓶ ꓣꓳ ꓔꓯ ꓓꓰꓳ ꓔꓲ ꓢꓯꓼ ꓖꓶ ꓡ ꓟ ꓖꓶ ꓙꓳˍ ꓐꓷ ꓕꓲ ꓥꓳꓽ ꓙꓱ ꓕꓳ ꓶ 16 ꓕꓱ 1 ꓝꓲꓸ ꓗꓪ ꓕꓱ ꓡꓱ ꓐꓯˍ꓾ ꓞꓳ ꓤ ꓠꓬ ꓚꓲ ꓛꓬ ꓠꓲꓹ ꓟ ꓔꓯ ꓛꓳ ꓢꓲ ꓚꓴꓽ ꓬꓲꓹ ꓓꓶꓽˍ ꓡꓳ꓿ ꓖꓳ ꓡꓱ ꓥ ꓟꓲ ꓐꓯ ꓞꓷꓹ ꓢꓴ ꓠꓽ ꓬꓲ ꓧꓳꓽ ꓧꓪꓽ ꓥ ꓡꓳ꓿ ꓕꓲ ꓠꓴ ꓟꓬ ꓢꓪꓸ ꓒ ꓓꓶꓽ ꓗꓴꓸ ꓐꓯ ꓡꓰ꓾ ꓠꓴ ꓟꓬ ꓬꓰ ꓗꓴꓸ ꓐꓯ ꓡꓰ꓾ ꓪꓴ-ꓢ ꓔꓯ ꓟꓽ ꓔ ꓞꓹ ꓟ ꓟꓬꓱꓽ ꓥ ꓕ ꓑꓳꓸ ꓠꓽ ꓐꓬ ꓡꓰ ꓓꓴ ꓔꓲ ꓥ ꓐꓷˍ꓿ ꓖꓳ ꓡꓱ ꓠꓬꓲ ꓠꓴ ꓚꓴꓽ ꓬꓲꓹ ꓟꓬ ꓓꓶꓽˍ ꓟꓲ ꓐꓯ ꓞꓷꓹ ꓢꓴ ꓠꓽ ꓮ ꓡꓲ ꓐꓱ ꓢꓴ ꓠꓽ ꓗꓪ ꓫꓵ ꓢꓴ ꓠꓽ ꓪꓴ-ꓢ ꓥꓳ ꓐꓰ ꓕꓱ ꓡꓱ ꓐꓯˍ ꓥ꓿ ꓖꓳ ꓟ ꓐꓴ ꓓꓴ ꓬꓲꓼ ꓤ ꓠꓬꓲ ꓤ ꓪꓴ ꓣꓳ ꓟꓲ ꓠꓯ ꓗꓪ ꓢꓯꓸ ꓔꓬ ꓕꓯ ꓙꓳ ꓢ ꓔꓬ ꓢ ꓡ ꓥ ꓟꓲ ꓪꓴ-ꓢ ꓔꓯ ꓕꓽ ꓟꓲ ꓡꓰ ꓝꓲ꓿ ꓣꓳ ꓙꓲꓽ ꓪ ꓙꓳ ꓡ ꓟꓲ ꓢꓴ ꓔꓯ ꓠꓬꓲꓸ ꓜꓲˍ ꓟ ꓡꓯꓼ ꓠꓬꓲ ꓖꓴˍ ꓟ ꓕꓽ ꓬꓰ ꓪꓴ-ꓢ ꓗꓪ ꓐꓰ ꓣꓳ ꓔꓯ ꓙꓲꓽ ꓪ ꓖꓶ ꓡ ꓟ ꓥꓳ ꓥ꓿ ꓝꓮꓲ ꓠꓬ ꓪꓴ-ꓢ ꓔꓯ ꓟꓳꓸ ꓥ ꓟꓲ ꓣꓳ ꓠꓬ ꓔꓳꓹˍ ꓟ ꓬꓰ ꓓꓴ ꓟꓽ ꓥ꓿ ꓪꓴ-ꓢ ꓔꓯ ꓟꓳꓸ ꓔꓳꓹ ꓢꓴ ꓠꓽ ꓔꓯ ꓥꓳ ꓕꓲ ꓟ ꓐꓯ ꓠꓬ ꓠꓲꓸ ꓜꓲꓽ ꓒ ꓡ ꓘꓶꓸ ꓦꓵ ꓕꓲ ꓗ ꓗꓪ ꓣꓳ ꓕꓱ ꓡꓱ ꓦꓰꓼ ꓔꓬ ꓕꓱ ꓡꓱ ꓕꓲ ꓝꓴ ꓔꓬ ꓟ ꓪꓴꓸ ꓙꓳ ꓗꓹ ꓥ꓿ ꓠꓲꓸ ꓜꓲꓽ ꓒ ꓡ ꓡ ꓗꓹ ꓫꓵꓽ ꓗꓪ ꓠꓽ ꓠꓴ ꓕꓲ ꓝꓴ ꓠꓬ ꓮꓽ ꓘꓶꓸ ꓝꓴ ꓠꓽ ꓮꓽ ꓘꓶꓸ ꓓꓵꓽ ꓙꓰ꓾ ꓮꓽ ꓘꓶꓸ ꓝꓴ ꓠꓽ ꓮꓽ ꓘꓶꓸ ꓓꓵꓽ ꓙꓰ꓾ ꓬꓲ ꓔꓳ ꓟꓽ ꓘꓴ ꓡꓰꓳ꓿ ꓪꓴ-ꓢ ꓔꓯ ꓖꓶ ꓕꓽ ꓔꓳ꓾ ꓚꓳ ꓒꓯꓹ ꓔꓯ ꓖꓶ ꓕꓽ ꓔꓳ ꓥ꓿ ꓣꓳ ꓮꓸ ꓫꓵ ꓗꓪˍ ꓟꓲ ꓠꓲꓹ ꓔꓱꓹ ꓠꓲꓹ ꓓꓰꓺˍ ꓟ ꓗꓪ ꓐꓰ ꓢꓯꓸ ꓔꓬ ꓢꓲ ꓙꓲꓽ ꓪ ꓙꓳˍ ꓐꓯ ꓙꓲꓽ ꓪ ꓕꓱ ꓟ ꓪꓴ-ꓢ ꓤ ꓠꓱ ꓐꓴ ꓣꓱꓽ ꓙꓲꓽ ꓙꓳˍ ꓟ ꓗꓪ ꓣꓱꓽ ꓪ ꓥ ꓠꓬ ꓣꓳ ꓦꓲ ꓐꓲˍ ꓟ ꓮꓲ ꓫꓵꓹ ꓙꓰ ꓢꓷꓸ ꓠꓲꓹ ꓙꓽ ꓗꓴꓸ ꓠꓲꓹ ꓙꓳˍ ꓟ ꓑꓶꓸ ꓓꓴˍ ꓟꓲ ꓣꓳ ꓘꓶꓽ ꓘꓹ ꓓꓴ ꓟꓽ ꓥ ꓐꓷ꓿ ꓝꓮꓲ ꓠꓬ ꓤ ꓢ ꓓꓳ ꓢ ꓟ ꓟꓲ ꓙꓲˍ ꓥꓳ꓿ ꓖꓳ ꓡꓱˍ ꓟꓲ ꓣꓱꓽ ꓙˍ ꓟ ꓗꓪ ꓫꓱꓸ ꓤˍ ꓟ ꓗꓪ ꓪꓴ-ꓢ ꓟꓲꓽ ꓗꓪ ꓔ ꓙˍ ꓟ ꓥ ꓕꓯ ꓠꓽ ꓪꓴ-ꓢ ꓠꓲꓹ ꓒꓴ ꓓꓴ ꓥꓳ ꓐꓰ ꓠꓬꓲꓸ ꓟꓲ ꓕꓲ ꓗꓹ ꓕꓲ ꓘꓶꓽ ꓟꓸ ꓟꓲ ꓢꓳ ꓙ ꓡꓯꓽ ꓘꓳˍ ꓟ ꓕꓱ ꓗꓪ ꓛꓲ ꓥꓳ ꓥ꓿ ꓪꓽ ꓘꓴ ꓩꓴ ꓡ ꓥꓳ꓿ ꓐꓹ ꓐꓽꓳ꓾ ꓠꓬꓲꓸ ꓟꓲ ꓕꓲ ꓗꓹ ꓕꓲ ꓘꓶꓽ ꓤ ꓠꓴ ꓐꓯ ꓘꓶ ꓠꓴ ꓟꓸ ꓟꓲ ꓢꓳ ꓗꓷˍ ꓡꓳ꓿ ꓙꓳˍ ꓟ ꓗꓪ ꓐꓰ ꓢꓳ ꓟꓶˍ ꓟ ꓠꓬ ꓥꓪ ꓠꓴꓽ ꓜꓲꓻ ꓗꓪ ꓔ ꓙ ꓓꓴ ꓧꓪꓸ ꓛꓲ ꓓꓴ ꓙꓳ ꓗꓽ ꓖꓶ ꓓꓴ ꓒꓬꓱꓼ ꓡ ꓢꓲ ꓥꓪ ꓠꓴꓽ ꓜꓲꓻ ꓗꓪ ꓕꓱ ꓡꓱ ꓫꓵꓽ ꓥꓪ ꓠꓴꓽ ꓔꓳꓹ ꓜꓳꓽ ꓡ ꓠꓬꓲ ꓥꓪ ꓡꓰ ꓬꓰˍ ꓐꓯˍ ꓟ ꓪꓴ-ꓢ ꓔꓯ ꓟꓳꓸ ꓝꓸ ꓞꓹ ꓟ ꓠꓲꓹ ꓟ ꓪ ꓜꓲ ꓟꓬꓽ ꓡ ꓝꓲ꓿ ꓠꓴ ꓐꓯ ꓘꓶ ꓢꓳ ꓗꓷˍ ꓟ ꓟꓲ ꓕꓽ ꓟꓲ ꓡꓰ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿